ꯄꯨꯈ꯭ꯔꯤ ꯃꯔꯤ ꯄꯣꯛꯑꯦ꯫ ꯑꯗꯨ ꯑꯩꯅ ꯏꯍꯥꯟ ꯍꯥꯟꯕꯅꯤ꯫ ꯑꯗꯣ ꯑꯩꯒꯤ ꯏꯄꯥꯒ ꯏꯃꯥꯁꯦ ꯂꯥꯏꯕꯛ ꯊꯤꯕꯅ ꯊꯨꯅ ꯁꯤꯈ꯭ꯔꯦ꯫ ꯑꯗꯨꯒꯤ ꯃꯇꯨꯡꯗ ꯑꯩꯅ ꯑꯩꯒꯤ ꯏꯄꯥꯒꯤ ꯃꯃꯤꯡꯁꯦ ꯉꯥꯔꯤ ꯆꯤꯡ ꯍꯥꯏꯕꯅꯤ, ꯂꯥꯏꯕꯛ ꯊꯤꯕ ꯃꯤ꯫ ꯂꯥꯏꯕꯛ ꯊꯤꯕꯁꯤꯡꯒꯤ living center ꯍꯥꯏꯅ ꯑꯩꯅ ꯑꯃ ꯂꯤꯡꯈꯠꯄ꯫ ꯑꯗꯣ ꯏꯁꯣꯔꯅ ꯑꯩꯕꯨ 1981ꯗ calling ꯂꯥꯛꯄ꯫ ꯀꯔꯤꯒꯤꯔꯥ ꯍꯥꯏꯔꯒ ꯑꯩ matric 72ꯗ ꯊꯥꯕꯅꯤ꯫ ꯑꯗꯨꯕꯨ ꯂꯥꯏꯔꯤꯛ ꯐꯖꯅ ꯇꯝꯗꯕꯒꯤ matric pass ꯇꯧꯍꯧꯗ꯭ꯔꯦ꯫ ꯑꯗꯨꯗ lastꯇ 1980ꯗ pass ꯇꯧꯔꯦ꯫ 80ꯗ pass ꯍꯦꯛ ꯇꯧꯕꯗ ꯑꯩꯒꯤ 81ꯁꯤꯗ ꯁꯛ ꯈꯪꯗꯕ ꯃꯤ ꯑꯅꯤ ꯂꯥꯛꯑꯒ ꯑꯩꯕꯨ, "ꯍꯨꯏꯃꯤ ꯀꯅꯥꯅꯣ?" ꯑꯩꯒꯤ tribal hostelꯒꯤ ꯈꯨꯃꯟ ꯂꯝꯄꯥꯛꯇ ꯂꯩꯔꯤꯉꯩꯁꯤꯗ, "ꯍꯨꯏꯃꯤꯗꯨ ꯀꯅꯥꯅꯣ?" "ꯑꯩꯅꯤ, ꯁꯦ, ꯅꯪ ꯍꯌꯦꯡꯗꯒꯤ office ꯀꯥꯕ ꯌꯥꯔꯦ" ꯍꯥꯏꯅꯀꯣ꯫ ꯑꯩ ꯂꯥꯏꯕꯛ ꯊꯤꯅ ꯂꯩꯔꯝꯕꯗꯨ ꯏꯁꯣꯔꯅ ꯑꯩꯕꯨ 1981ꯗ ꯀꯧꯕ ꯂꯥꯛꯈ꯭ꯔꯦ꯫ ꯑꯗꯨ ꯑꯩꯅ ꯖꯤꯁꯨꯕꯨ ꯅꯨꯃꯤꯠ ꯑꯗꯨꯗ ꯑꯩꯅ ꯄ꯭ꯔꯥꯊꯅꯥ ꯇꯧꯋꯦ, "ꯏꯁꯣꯔ, ꯑꯩ service ꯊꯤꯗꯦ, ꯑꯗꯨ ꯀꯔꯤꯒꯤ serviceꯁꯦ ꯑꯩꯒꯤ ꯌꯨꯝ ꯐꯥꯎꯕ ꯊꯤꯜꯂꯛꯄ꯭ꯔꯥ? ꯑꯁꯤ ꯀꯔꯤ ꯃꯔꯝꯒꯤꯅꯣ?" ꯍꯥꯏꯅ ꯑꯩꯅ ꯄ꯭ꯔꯥꯊꯅꯥ ꯇꯧꯕ ꯀꯥꯟꯗ, ꯅꯨꯃꯤꯗꯥꯡ ꯑꯗꯨꯒꯤ ꯑꯩꯒꯤ ꯃꯪꯗ ꯃꯤ ꯑꯆꯧꯕ ꯑꯃ ꯂꯥꯛꯑꯦ꯫ ꯂꯥꯛꯑꯒ ꯃꯥꯅ ꯍꯥꯏꯌꯦ, "ꯍꯨꯏꯃꯤ, ꯍꯨꯏꯃꯤ" ꯍꯥꯏꯅ ꯀꯧꯋꯦ꯫ ꯑꯗꯨ ꯑꯃꯨꯛꯁꯨ ꯃꯥꯅ ꯑꯩꯉꯣꯟꯗ plain paper ꯄꯤ꯫ "ꯁꯦ, plain paperꯁꯤ ꯂꯧꯔꯣ" ꯍꯥꯏꯔꯦ꯫ ꯑꯗꯨ ꯑꯩꯅ plain paperꯗꯨ ꯂꯧꯕ ꯀꯥꯟꯗ, plain paperꯗꯨ ꯂꯧꯕ ꯀꯥꯟꯗ ꯃꯗꯨꯗ Matthew 25 verse 40 ꯌꯥꯎꯔꯝꯃꯦ꯫ "ꯑꯩꯅ ꯊꯃꯣꯏ ꯁꯦꯡꯅ ꯅꯈꯣꯏꯕꯨ ꯍꯥꯏꯕꯅꯤ, ꯀꯔꯤꯒꯤꯔꯥ ꯍꯥꯏꯔꯒ ꯀꯅꯥꯒꯨꯝꯕ ꯈ꯭ꯋꯥꯏꯗꯒꯤ ꯄꯤꯛꯄ ꯏꯆꯤꯟ ꯏꯅꯥꯎꯁꯤꯡꯕꯨ ꯅꯈꯣꯏꯅ ꯇꯧꯕꯤꯕꯗꯨ ꯅꯈꯣꯏꯅ ꯑꯩꯉꯣꯟꯗ ꯇꯧꯕꯤꯕꯅꯤ" ꯍꯥꯏꯕꯗꯨ ꯌꯥꯎꯔꯝꯃꯦ꯫ ꯑꯗꯨꯗꯒꯤꯗꯤ ꯑꯩꯁꯦ, "ꯑꯣ, ꯑꯩꯒꯤ serviceꯁꯦ ꯑꯄꯤꯛꯄꯁꯤꯡꯒꯤꯗꯃꯛꯇ ꯌꯥꯎꯈ꯭ꯔꯣꯀꯣ, ꯃꯈꯣꯏꯒꯤꯗꯃꯛ ꯁꯦꯕꯥ ꯇꯧꯀꯣ" ꯍꯥꯏꯕ ꯁꯣꯏꯗꯅ ꯑꯣꯏꯔꯝꯒꯅꯤ ꯍꯥꯏꯕꯗꯒꯤ ꯑꯩꯅ ꯃꯊꯪ ꯃꯊꯪ ꯄ꯭ꯔꯥꯊꯅꯥ ꯇꯧꯔꯒ ꯍꯧꯖꯤꯛ ꯑꯩꯒꯤ teamꯁꯦ ꯂꯤꯡꯈꯠꯄꯅꯤ꯫ Teamꯁꯦ ꯂꯤꯡꯈꯠꯄꯁꯦ ꯏꯁꯣꯔꯅ ꯆꯥꯟꯕꯤꯗꯨꯅ ꯆꯍꯤ 33 ꯁꯨꯔꯦ꯫ ꯑꯗꯨꯗ ꯑꯩꯈꯣꯏꯒꯤ ꯉꯥꯔꯤꯆꯤꯡ Living Center, ꯂꯥꯏꯕꯛ ꯊꯤꯕꯁꯤꯡꯒꯤ Living Centerꯒꯤ memberꯁꯦ, ꯑꯩꯒꯤ staffꯁꯤꯡ ꯌꯥꯎꯔꯒ, ꯃꯤꯠ ꯇꯥꯡꯕ ꯂꯣꯏꯅ ꯌꯥꯎꯔꯒ 67 ꯁꯨꯈ꯭ꯔꯦ꯫ ꯏꯁꯣꯔꯕꯨ ꯊꯥꯒꯠꯂꯤ꯫ ꯍꯧꯖꯤꯛ ꯐꯥꯎꯕ ꯑꯩꯈꯣꯏ ꯀꯔꯤꯁꯨ ꯇꯣꯛꯇꯅ, ꯑꯩꯅ ꯆꯍꯤ 15 ꯐꯥꯕ ꯀꯥꯟꯗ ꯉꯥꯔꯤꯆꯤꯡ Living Centerꯁꯦ ꯂꯤꯡꯈꯠꯂꯒ, ꯑꯗꯨ ꯄꯥꯏꯈꯠꯂꯒ ꯆꯍꯤ 15 ꯐꯥꯕ ꯀꯥꯟꯗ ꯇꯣꯛꯈ꯭ꯔꯒꯦ ꯍꯥꯏꯅ ꯑꯣꯏꯔꯝꯃꯦ꯫ ꯑꯗꯨꯕꯨ ꯏꯁꯣꯔꯅ ꯑꯩꯕꯨ ꯃꯅꯥ ꯂꯩꯕꯤꯕꯅꯤ꯫ "ꯅꯪꯒꯤ ꯃꯇꯤꯛ ꯅꯠꯇꯦ, ꯅꯪ ꯑꯗꯨꯝ ꯇꯧ, ꯑꯩꯅ ꯆꯤꯡꯕꯤꯒꯅꯤ" ꯍꯥꯏꯕ꯫ ꯍꯧꯖꯤꯛ ꯉꯥꯔꯤꯆꯤꯡ Living Center ꯂꯤꯡꯈꯠꯄꯁꯦ ꯑꯩꯅ ꯑꯣꯏꯔꯝꯗꯦ꯫ ꯏꯁꯣꯔꯅ ꯆꯥꯟꯕꯤꯗꯨꯅ ꯑꯩꯈꯣꯏ ꯍꯧꯖꯤꯛ ꯉꯁꯤ ꯐꯥꯎꯕ ꯆꯍꯤ 33 complete ꯏꯁꯣꯔꯒꯤ ꯑꯐꯕ ꯋꯥꯄꯥꯎ ꯁꯟꯗꯣꯛꯇꯨꯅ, ꯏꯁꯩ ꯑꯣꯏꯅꯔ, ꯕꯥꯏꯕꯜ ꯑꯣꯏꯅꯔ, ꯑꯩꯈꯣꯏ gospel ꯁꯟꯗꯣꯛꯇꯨꯅ ꯂꯩ꯫ ꯉꯁꯤꯁꯦ ꯅꯈꯣꯏ ꯃꯇꯝ ꯂꯩꯇꯕꯒꯤꯅꯦ ꯑꯩꯅ ꯑꯩꯒꯤ testimony ꯉꯥꯛꯇ ꯅꯠꯇꯅ messageꯁꯨ ꯄꯤꯔꯝꯕ ꯌꯥꯕꯅꯤ꯫ ꯑꯗꯨꯕꯨ ꯃꯇꯝ ꯂꯩꯇꯕꯅꯤꯅ ꯉꯁꯤꯒꯤꯗꯤ ꯑꯁꯤꯅ ꯑꯩ ꯀꯔꯤꯒꯤ ꯂꯥꯛꯄ꯭ꯔꯥ ꯍꯥꯏꯔꯒ ꯑꯩ ꯃꯐꯝ ꯈꯨꯗꯤꯡꯗ ꯄꯥꯎ ꯁꯟꯗꯣꯛꯏ꯫ ꯖꯥꯇꯤ ꯅꯨꯡꯗꯤ ꯈꯥꯏ꯫ ꯑꯗꯨꯅ ꯉꯁꯤꯗꯤ ꯑꯩ ꯁꯔꯕꯨ ꯌꯥꯔꯒꯗꯤ ꯑꯩ ꯃꯐꯝ ꯈꯨꯗꯤꯡꯗ ꯆꯠꯄ ꯌꯥꯅꯅꯕꯒꯤꯗꯃꯛꯇ, ꯀꯌꯥꯃꯔꯨꯝ ꯆꯪꯈ꯭ꯔꯦ ꯀꯨꯀꯤ ꯏꯆꯤꯟ ꯏꯅꯥꯎꯁꯤꯡꯒꯤ ꯃꯔꯛꯇ꯫ ꯍꯧꯖꯤꯛꯁꯨ ꯑꯃꯨꯛꯁꯨ ꯆꯠꯅꯤꯡꯉꯤ꯫ ꯑꯗꯣ recommend ꯑꯃꯈꯛꯇꯪ ꯈꯔ ꯄꯤꯕꯤꯌꯨꯀꯣ ꯍꯥꯏꯅ ꯂꯥꯛꯆꯕꯅꯤ꯫ ꯑꯗꯨꯕꯨ ꯏꯁꯣꯔꯅ ꯇꯥꯟꯖꯥ ꯐꯪꯍꯟꯗꯨꯅ ꯉꯁꯤꯁꯦ ꯅꯈꯣꯏ ꯃꯌꯥꯝꯕꯨ ꯎꯅꯕ ꯐꯪꯕꯒꯤꯗꯃꯛꯇ ꯏꯁꯣꯔꯕꯨ ꯉꯝꯈꯩ ꯂꯩꯇꯅ ꯊꯥꯒꯠꯆꯔꯤ꯫ ꯍꯧꯖꯤꯛ ꯑꯗꯨꯒꯤ proof ꯑꯣꯏꯅ ꯑꯩꯒꯤ ꯑꯉꯥꯡꯁꯤꯡꯅ ꯏꯁꯩ ꯑꯃ ꯁꯛꯀꯅꯤ꯫ ꯀꯔꯤꯝꯇ ꯁꯛꯄ ꯌꯥꯗ? ꯑꯩꯍꯥꯛꯁꯦ ꯄꯥꯎꯍꯤ ꯈꯨꯟꯗꯒꯤꯅꯤ꯫ ꯑꯩꯒꯤ ꯃꯤꯡ ꯕ꯭ꯔꯤꯂꯦꯟꯁꯤ ꯍꯥꯏꯅ ꯀꯧꯏ꯫ ꯑꯩꯍꯥꯛꯁꯤ ꯄꯣꯛꯄꯗꯒꯤ ꯃꯤꯠ ꯎꯕ ꯐꯪꯖꯗ꯭ꯔꯦ꯫ ꯑꯩꯕꯨ ꯄꯣꯛꯄ ꯏꯄꯥꯁꯨ ꯂꯥꯏꯕꯛ ꯊꯤꯗꯨꯅ ꯏꯆꯤꯟ ꯏꯅꯥꯎ ꯑꯍꯨꯝꯕꯨ ꯄꯣꯛꯂꯝꯂꯒ ꯁꯤꯈ꯭ꯔꯦ꯫ ꯑꯩꯅ ꯇꯤꯝ ꯑꯁꯤꯗ ꯂꯥꯛꯄ ꯆꯍꯤ 10 ꯐꯥꯔꯦ꯫ ꯏꯄꯥ ꯁꯤꯔꯕꯁꯨ ꯏꯄꯥꯒꯤ ꯃꯍꯨꯠ ꯑꯣꯖꯥꯒꯤ ꯏꯃꯨꯡ ꯄꯨꯕꯤꯔꯛꯄꯒꯤꯗꯃꯛ ꯏꯁꯣꯔꯕꯨ ꯌꯥꯝꯅ ꯊꯥꯒꯠꯆꯔꯤ꯫ ꯏꯁꯣꯔꯅ ꯄꯤꯕ ꯀ꯭ꯔꯣꯁ ꯑꯁꯤ ꯑꯩꯅ ꯄꯨꯕ ꯉꯝꯅꯅꯕ ꯅꯈꯣꯏ ꯃꯤꯌꯥꯝꯅ ꯄ꯭ꯔꯊꯅꯥ ꯇꯧꯕꯗ ꯅꯤꯡꯁꯤꯡꯕꯤꯌꯨ ꯍꯥꯏꯅ ꯅꯤꯖꯔꯤ꯫ ꯑꯥꯃꯦꯟ꯫